ꓢꓲ ꓒꓽ ꓬꓰ-ꓢꓴ ꓠꓬ ꓬꓲ ꓝꓲ ꓓꓴ ꓢ ꓣꓳ ꓥ ꓟ ꓒꓲ-ꓕꓱ꓾ ꓬꓳ-ꓦ ꓐꓰ ꓬ-ꓗꓴ ꓔꓯ ꓪꓽ ꓝꓲ ꓕꓯꓽ ꓢꓲ ꓗꓪ ꓓꓯ ꓢꓲ ꓠꓬꓲ ꓬꓲ ꓪꓽ ꓟꓲꓽ ꓙꓬ ꓗꓪ ꓢꓲ ꓒꓽ ꓬꓰ-ꓢꓴ ꓶꓻ ꓒꓬꓱꓽ ꓑꓶ ꓡꓰˍ ꓡꓳ꓿ ꓕꓱ ꓡꓱ ꓐꓰ ꓑꓶ ꓡꓰˍ ꓟ ꓗꓪ ꓐꓰ ꓣꓳ ꓔꓯ ꓡꓲ ꓫꓵꓽ ꓕꓱ ꓡꓱ ꓐꓯ ꓟꓳꓸ ꓖꓶ ꓔꓬ ꓡꓳ꓿ ꓢ ꓠꓯ ꓠꓽ ꓦꓬꓼ ꓠꓬꓲ ꓟ ꓠꓬ ꓞꓲ ꓦꓰꓼ ꓠꓽ ꓘꓳꓽ ꓠꓯꓸꓼ ꓗꓪ ꓢꓲ ꓒꓽ ꓦꓬꓼ ꓠꓬꓲ ꓕꓲ ꓟ ꓥ ꓡꓳ꓿ ꓣꓳ ꓵ ꓪ ꓟ ꓢꓲ ꓫꓬ ꓕꓳ ꓶ ꓥ ꓟꓲ ꓟ-ꓕꓲ ꓕꓳ ꓶ 17 ꓕꓱ 1 ꓝꓲꓸ ꓗꓪ ꓐꓰ 9 ꓝꓲꓸ ꓗꓪ ꓞꓲ ꓥ ꓡꓳ꓿ ꓢꓲ ꓒꓽ ꓬꓰ-ꓢꓴ ꓶꓻ ꓒꓬꓱꓽ ꓑꓶ ꓡꓰˍ ꓟ ꓑꓮꓲ ꓥ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓶꓻ ꓒꓬꓱꓽ ꓑꓶ ꓡꓰˍ ꓟ ꓗꓪ ꓐꓰ ꓣꓳ ꓔꓯ ꓡꓲ ꓫꓵꓽ ꓐꓯ ꓟꓳꓸ ꓖꓶ ꓔꓬ ꓡꓳ꓿ ꓬꓲ ꓪꓴꓸ ꓕꓲ ꓫꓵꓽ ꓟ ꓠꓬ ꓣꓳ ꓔꓯ ꓥꓳ ꓡꓳꓸ ꓓꓴ ꓖꓶˍ ꓡꓳ꓿ ꓮ ꓡꓲ ꓥꓳ ꓡꓳꓸ ꓓꓴ ꓖꓶˍ ꓐꓯ ꓠꓬ ꓢꓲ ꓒꓽ ꓬꓰ-ꓢꓴ ꓬꓲ ꓝꓲ ꓓꓴ ꓐꓴ ꓠꓬ ꓢꓲ ꓒꓽ ꓬꓰ-ꓢꓴ ꓟꓽ ꓔꓬ ꓕꓯ ꓢꓲ ꓒꓽ ꓬꓰ-ꓢꓴ ꓬꓲ ꓟꓲ ꓠꓯ ꓕꓱ ꓟ ꓗꓪ ꓐꓰ ꓓꓳ ꓙꓰˍ ꓕꓯ ꓬꓲ ꓠꓬ ꓟꓴꓽ ꓗꓪ ꓗꓴꓷꓼ ꓐꓯ ꓟ ꓚꓱ ꓚꓱ ꓙꓳˍ ꓡꓳ꓿ ꓟꓳꓸ ꓖꓶ ꓠꓲꓹ ꓫꓵˍ ꓟ ꓥ ꓡꓳ꓿ ꓖꓳ ꓡꓱ ꓠꓬꓲ ꓣꓳ 2 ꓒꓲ-ꓕꓱ 1 ꓕꓱ 16 ꓝꓲꓸ 19 ꓝꓲꓸ ꓗꓪ ꓣꓳ ꓐ ꓙꓽ ꓪ ꓟ ꓠꓬ ꓥꓪ ꓠꓴꓽ ꓐꓯ ꓟꓳꓸ ꓖꓶ ꓔꓬ ꓟ ꓠꓬ ꓟꓽ ꓥ ꓫꓵꓽ ꓗꓶꓸ ꓥꓳꓽ ꓟꓽ ꓥ꓿ ꓖꓳ ꓡꓱ ꓥ ꓟꓲ ꓥꓪ ꓠꓴꓽ ꓟꓬ ꓢꓶꓽ ꓗꓪ ꓐꓰ ꓢꓲ ꓒꓽ ꓬꓰ-ꓢꓴ ꓬꓲ ꓶꓻ ꓒꓬꓱꓽ ꓑꓶ ꓡꓰˍ ꓟ ꓟꓳꓻ ꓗꓷꓳ ꓐꓰ ꓬꓲ ꓡꓰ ꓣꓷꓠꓸ ꓔ ꓟ ꓣꓳ ꓐ ꓙꓽ ꓪ ꓡꓳ꓿ ꓖꓳ ꓡꓱ ꓠꓬꓲ ꓬꓲ ꓪꓴꓸ ꓕꓲ ꓫꓵꓽ ꓣꓳ ꓔꓯ ꓐꓯ ꓟꓳꓸ ꓖꓶ ꓡ ꓔꓬ ꓟ ꓠꓬ ꓟꓴꓽ ꓗꓪ ꓗꓴꓷꓼ ꓐꓯ ꓟ ꓚꓱ ꓚꓱ ꓙꓳˍ ꓡꓳ꓿ ꓟꓴꓽ ꓗꓪ ꓗꓴꓷꓼ ꓐꓯ ꓟ ꓚꓱ ꓚꓱ ꓗꓹ ꓞꓲꓽˍ ꓡꓳ ꓐꓯ ꓟ ꓣꓳ ꓔꓯ ꓐꓯ ꓟꓳꓸ ꓖꓶ ꓡ ꓔꓬ ꓡꓳ꓿ ꓬꓲ ꓝꓲ ꓓꓴ ꓐꓴ ꓠꓬ ꓢꓲ ꓒꓽ ꓬꓰ-ꓢꓴ ꓟꓽ ꓔꓬ ꓕꓯ ꓬꓲ ꓪꓽ ꓠꓲꓹ ꓫꓸ ꓟꓬ ꓫꓸ ꓓꓴ ꓔꓳꓹ ꓜꓳꓽ ꓡ ꓕꓯ ꓬꓲ ꓪꓽ ꓫꓸ ꓙꓵ ꓟꓳꓽ ꓙꓰ ꓓꓴ ꓔꓳꓹ ꓜꓳꓽ ꓡ ꓕꓯ ꓢꓴ ꓡꓱ ꓬꓲ ꓪꓽ ꓔꓯ ꓘꓶꓻ ꓙꓱˍ ꓟ ꓫꓬꓼ ꓟ ꓔꓳꓹ ꓜꓳꓽ ꓡ ꓕꓯ ꓬꓲ ꓪꓽ ꓠꓬ ꓖꓳ ꓟ ꓔꓯ ꓫꓬꓼ ꓣꓴ ꓢꓲ ꓠꓬꓲ ꓟꓲꓽ ꓙꓬ ꓙꓰˍ ꓡꓳ꓿ ꓓꓯꓽ ꓢꓲ ꓫꓬꓼ ꓕꓵꓼˍ ꓡꓳ꓿ ꓟꓴꓽ ꓗꓪ ꓗꓴꓷꓼ ꓐꓯ ꓟ ꓠꓬ ꓚꓱ ꓚꓱ ꓙꓳˍ ꓡꓳ ꓐꓯ ꓟ ꓬꓲ ꓪꓽ ꓢꓷꓸ ꓡꓰ ꓟ ꓑꓶꓸ ꓓꓴ ꓬꓲ ꓪꓽ ꓫꓬꓼ ꓕꓵꓼ ꓙꓰˍ ꓟ ꓥ ꓡꓳ꓿ ꓖꓳ ꓡꓱ ꓠꓬꓲ ꓣꓳ ꓔꓯ ꓥꓳ ꓡꓳꓸ ꓓꓴ ꓖꓶˍ ꓡꓳ꓿ ꓢꓲ ꓒꓽ ꓬꓰ-ꓢꓴ ꓬꓲ ꓶꓻ ꓒꓬꓱꓽ ꓑꓶ ꓡꓰˍ ꓟ ꓗꓪ ꓐꓰ ꓣꓳ ꓬꓲ ꓪꓴꓸ ꓕꓲ ꓟ ꓣꓳ ꓔꓯ ꓫꓬꓼ ꓖꓶ ꓔꓬ ꓟ ꓠꓬ ꓣꓳ ꓔꓯ ꓥꓳ ꓡꓳꓸ ꓓꓴ ꓖꓶ ꓔꓬ ꓟ ꓥ ꓡꓳ꓿ ꓚꓲ ꓠꓬꓲꓽ ꓫꓵꓽ ꓕꓲ ꓫꓵꓽ ꓟ ꓠꓬ ꓣꓳ ꓕꓲ ꓠꓬꓲ ꓕꓲ ꓠꓬꓲ ꓞꓳ ꓫꓴꓽ ꓔꓬ ꓟ ꓗꓪ ꓓꓵꓽ ꓙꓽ ꓟꓶ ꓓꓴ ꓙꓳˍ ꓡꓳ ꓐꓯ ꓟ ꓣꓳ ꓔꓯ ꓢꓷꓸ ꓡꓰ ꓝꓲˍ ꓟ ꓥ ꓡꓳ꓿ ꓕꓱ ꓟ ꓮꓸ ꓫꓵ ꓐꓯ ꓫꓵꓽ ꓥ ꓡ꓿ ꓢꓲ ꓒꓽ ꓬꓰ-ꓢꓴ ꓠꓬ ꓬꓲ ꓝꓲ ꓓꓴ ꓐꓴˍ ꓐꓰ ꓬꓲ ꓪꓽ ꓐꓰ ꓕꓲ ꓡꓰꓹꓼ ꓐꓰ ꓙ ꓖꓴ ꓫꓱꓽ ꓢꓲ ꓠꓬꓲ ꓬꓲ ꓪꓽ ꓐꓰ ꓕꓲ ꓡꓰꓹꓼ ꓜꓽ ꓢꓲ ꓓꓳ ꓢꓲ ꓕꓱ ꓡꓱ ꓐꓰ ꓙꓰˍ ꓡꓳ꓿ ꓢꓲ ꓒꓽ ꓬꓰ-ꓢꓴ ꓠꓬ ꓞꓳ ꓤ ꓕꓲ ꓣꓳˍ ꓡꓰ ꓐꓰ ꓛꓱꓽ ꓟꓳꓻ ꓡ ꓢꓲ ꓠꓬꓲ ꓞꓳ ꓤ ꓕꓲ ꓣꓳˍ ꓡꓰ ꓐꓰ ꓫꓸ ꓔꓬ ꓟ ꓑꓶꓸ ꓓꓴ ꓬꓲ ꓠꓬ ꓪꓴꓽ ꓧꓶ ꓗꓴˍ ꓡꓳ꓿ ꓬꓲ ꓠꓬ ꓙ ꓦꓰꓽ ꓟꓷꓼ ꓗꓴˍ ꓡꓳ꓿ ꓖꓳ ꓡꓱ ꓟ ꓑꓶꓸ ꓓꓴ ꓢꓲ ꓒꓽ ꓬꓰ-ꓢꓴ ꓠꓬ ꓬꓲ ꓪꓽ ꓠꓬꓲꓽ ꓗꓴꓸ ꓝꓲꓸ ꓪ ꓞꓳ ꓤ ꓕꓲ ꓣꓳˍ ꓡꓰ ꓔꓬ ꓟ ꓑꓶꓸ ꓓꓴ ꓕꓲ ꓗ ꓕꓲ ꓧꓪ ꓬꓰ ꓠꓬ ꓢꓲ ꓒꓽ ꓬꓰ-ꓢꓴ ꓔꓯ ꓟꓽ ꓙꓲ ꓙꓲ ꓗꓷ ꓡꓰ ꓫꓵꓽ ꓦꓬꓼ ꓠꓬꓲˍ ꓟꓲ ꓙꓳ ꓡ ꓡꓳ꓿ ꓪꓴ-ꓢ ꓐꓯ ꓥ ꓟꓲ ꓣꓳˍ ꓡꓰ ꓐꓰ ꓙ ꓦꓰꓽ ꓟꓷꓼ ꓗꓴ꓾ ꓣꓳˍ ꓡꓰ ꓐꓰ ꓙꓰ ꓗꓴ ꓡ ꓗꓴ꓾ ꓣꓳˍ ꓡꓰ ꓐꓰ ꓗꓹ ꓞꓲꓽ ꓗꓴ꓾ ꓪꓽ ꓫꓱꓹ ꓗꓴ꓾ ꓧꓶꓽ ꓗꓴ꓾ ꓖꓳ ꓡꓱ ꓗꓹ ꓟ ꓑꓶꓸ ꓓꓴ ꓬꓲ ꓪꓽ ꓠꓬ ꓕꓲ ꓗ ꓕꓲ ꓧꓶꓸ ꓟꓽ ꓙꓲ ꓗꓷ ꓡꓰˍ ꓡꓳ꓿ ꓖꓳ ꓡꓱ ꓟ ꓑꓶꓸ ꓓꓴ ꓢꓲ ꓒꓽ ꓬꓰ-ꓢꓴ ꓠꓬ ꓬꓲ ꓪꓽ ꓔꓯ ꓶꓻ ꓒꓬꓱꓽ ꓑꓶ ꓟꓶꓸ ꓖꓶˍ ꓟ ꓟꓲ ꓥ ꓡꓳ꓿ ꓥꓪ ꓠꓬ ꓠꓴ ꓪꓽ ꓡꓰ ꓐꓰ ꓟꓽ ꓥ꓿ ꓥꓪ ꓠꓬ ꓚꓵ ꓚꓵ ꓪꓴ-ꓢ ꓥꓳ ꓐꓯˍ ꓟ ꓟꓳꓸ ꓖꓶ ꓠꓲꓹ ꓫꓵˍ ꓟ ꓕꓲ ꓠꓬꓲ ꓕꓲ ꓠꓬꓲ ꓠꓴ ꓟꓳꓻˍ ꓟ ꓠꓴ ꓐꓰ ꓗꓴꓸ ꓜꓲꓼ ꓜꓴ ꓔꓬ ꓟ ꓠꓴ ꓐꓰ ꓕꓲ ꓪꓽ ꓙꓰ ꓔꓬ ꓟ ꓠꓬ ꓞꓳ ꓤ ꓕꓲ ꓣꓳ ꓟꓽ ꓥ ꓐꓯˍ ꓟ ꓢꓲ ꓒꓽ ꓬꓰ-ꓢꓴ ꓢꓷꓸ ꓡꓰ ꓝꓲ ꓠꓲꓹ ꓫꓵˍ ꓟ ꓥ ꓡꓳ꓿ ꓬꓲꓼ ꓤ ꓠꓬꓲ ꓤ ꓐꓴ ꓣꓳ ꓕꓲ ꓠꓬꓲ ꓕꓲ ꓠꓬꓲ ꓞꓳ ꓙꓳ ꓔꓬ ꓟ ꓗꓪ ꓓꓵꓽ ꓙꓽ ꓟꓶ ꓓꓴ ꓢꓷꓸ ꓡꓰ ꓓꓴ ꓮꓽ ꓟꓬꓹ ꓙꓳˍ ꓡꓳ꓿ ꓖꓳ ꓟ ꓔꓯ ꓣꓳ ꓟꓳꓻ ꓘꓴˍ ꓣꓳ ꓟꓲꓽ ꓕꓯ ꓜꓲ ꓡ ꓟ ꓗꓪ ꓐꓰ ꓣꓳ ꓟꓬ ꓢꓶꓽ ꓒꓴ ꓗꓪ ꓟ ꓗꓪ ꓐꓰ ꓜꓽ ꓘꓳ ꓓꓳ ꓘꓳ ꓙꓲ ꓘꓳ ꓕꓱ ꓡꓱ ꓐꓰ ꓕꓲ ꓠꓬꓲ ꓕꓲ ꓠꓬꓲ ꓣꓳ ꓞꓳ ꓙꓳ ꓔꓬ ꓟ ꓗꓴꓸ ꓙꓰ ꓔꓬ ꓟ ꓠꓬ ꓓꓵꓽ ꓙꓽ ꓟꓶ ꓓꓴ ꓡꓰ ꓥ ꓡꓳ꓿ ꓪꓴ-ꓢ ꓔꓯ ꓫꓴꓸ ꓖꓶ ꓓꓴˍ ꓟꓲ ꓥ ꓡꓳ꓿ ꓗꓳ ꓡꓱ ꓐꓯ ꓥ ꓟꓲ ꓞꓳ ꓤ ꓮꓽ ꓟꓬꓹ ꓠꓬ ꓕꓱ ꓟ ꓔꓯ ꓓꓵꓽ ꓙꓽ ꓟꓶ ꓓꓴ ꓢꓷꓸ ꓡꓰ ꓓꓴ ꓐꓰ ꓬꓲ ꓪꓽ ꓟꓽ ꓚ꓿ ꓚꓵ ꓚꓵ ꓟꓽ ꓥ ꓟ ꓟꓽ ꓔꓱꓹ ꓟ ꓓꓵꓽ ꓙꓽ ꓟꓶ ꓓꓴ ꓢꓷꓸ ꓡꓰ ꓓꓴ ꓔꓯ ꓡꓰ ꓬꓲ ꓪꓽ ꓧꓪꓸ ꓡꓳ꓿ ꓗꓳ ꓡꓱ ꓠꓬꓲ ꓠꓬꓲ ꓢꓲ ꓒꓽ ꓬꓰ-ꓢꓴ ꓬꓲ ꓶꓻ ꓒꓬꓱꓽ ꓑꓶ ꓡꓰ ꓟ ꓗꓪ ꓐꓰ ꓣꓳ ꓔꓯ ꓟꓳꓸ ꓖꓶ ꓡ ꓟ ꓠꓬ ꓕꓲ ꓠꓬꓲ ꓕꓲ ꓠꓬꓲ ꓣꓳ ꓞꓳ ꓙꓳ ꓔꓬ ꓟ ꓣꓳ ꓟꓳꓻˍ ꓟ ꓣꓳ ꓢꓸ ꓕꓱ ꓪˍ ꓟ ꓮꓽ ꓙꓵ ꓠꓬ ꓒꓵꓽ ꓗ ꓙꓳˍ ꓡꓳ꓿ ꓗꓳ ꓟ ꓔꓯ ꓒꓵꓽ ꓗ ꓚꓰ ꓐꓰ ꓣꓳ ꓔꓯ ꓐꓯ ꓟꓳꓸ ꓖꓶ ꓡ ꓔꓬ ꓟ ꓥ ꓡꓳ꓿ ꓝꓮꓲ ꓢ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓚꓵ ꓚꓵ ꓪꓴ-ꓢ ꓤ ꓔꓲ ꓥ ꓡꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓟꓴꓽ ꓗꓪ ꓗꓪ ꓟ ꓫꓬꓼ ꓗꓪ ꓐꓰ ꓕꓱ ꓟ ꓠꓬ ꓥꓪ ꓠꓲꓹ ꓠꓵˍ ꓟ ꓥꓪ ꓤ ꓥ ꓡꓳ꓿ ꓬꓲ ꓔꓯ ꓠ ꓠꓹ ꓐꓰ ꓟꓴꓽ ꓗꓪ ꓗꓪ ꓟ ꓐ ꓐ ꓡꓰ ꓐꓰ ꓬꓲ ꓤ ꓐꓱ ꓶ ꓤꓶˍ ꓟ ꓣꓳ ꓐ ꓙꓽ ꓪˍ ꓡꓳ꓿ ꓖꓳ ꓡꓱ ꓠꓬꓲ ꓣꓳ ꓥ ꓟꓲ ꓗꓳ ꓓꓱ ꓔꓲꓹ ꓗꓷ ꓕꓯ ꓪꓴ-ꓢ ꓟꓬꓱ ꓗꓪ ꓐꓰ ꓗꓳ ꓓꓱ ꓔꓲꓹ ꓗꓷ ꓕꓯ ꓣꓳ ꓠꓬ ꓢꓲꓽ ꓫꓬ ꓢꓴ ꓒꓵꓽ ꓡꓳ꓿ ꓣꓳ ꓠꓬ ꓪꓴ-ꓢ ꓤ ꓟꓬꓱꓽ ꓒꓵꓽ ꓡꓳ꓿ ꓣꓳ ꓥ ꓟꓲ ꓚꓵ ꓚꓵ ꓒ ꓒ ꓪꓴ-ꓢ ꓠꓬ ꓢꓲ ꓒꓽ ꓬꓰ-ꓢꓴ ꓔꓯ ꓠꓲꓹ ꓠꓵˍ ꓟ ꓡꓰ ꓐꓰ ꓣꓳ ꓕꓲ ꓣꓳ ꓘꓳ ꓡꓰ ꓔꓯ ꓠꓲꓹ ꓠꓵ ꓔꓬ ꓡꓳ꓿ ꓖꓳ ꓡꓱ ꓠꓬꓲ ꓣꓳ ꓥ ꓟꓲ ꓢꓲ ꓒꓽ ꓬꓰ-ꓢꓴ ꓗꓪ ꓐꓰ ꓪꓴ-ꓢ ꓤ ꓟꓬꓱꓽ ꓒꓴ ꓒꓵꓽ ꓡꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓣꓳ ꓢ ꓙꓲ ꓟꓳ ꓙꓲ ꓓꓴ ꓔꓳ ꓙꓳˍ ꓕꓯ ꓣꓳ ꓠꓲꓹ ꓟ ꓙꓬ ꓟ ꓙꓲ ꓠꓲꓹ ꓟꓽ ꓫꓵ ꓟ ꓔꓳ ꓙꓳˍ ꓕꓯ ꓣꓳ ꓠꓬ ꓪꓴ-ꓢ ꓤ ꓠꓱ ꓥꓳ ꓐꓯˍ ꓟ ꓔꓯ ꓕꓯˍ ꓟꓲ ꓓꓵꓽ ꓙꓽ ꓔ ꓠꓹ ꓟ ꓣꓳ ꓔꓯ ꓐꓯ ꓟꓳꓸ ꓖꓶ ꓡ ꓔꓬ ꓟ ꓥ ꓡꓳ꓿ ꓝꓮꓲ ꓡꓲ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓚꓵ ꓚꓵ ꓘꓶꓽ ꓫꓵꓽ ꓡꓲ ꓗꓪ ꓐꓯ ꓔ ꓟ ꓢꓲ ꓒꓽ ꓬꓰ-ꓢꓴ ꓥꓳ꓿ ꓢꓲ ꓡ ꓠꓹ ꓟ ꓚꓴꓸ ꓢꓲ ꓒꓽ ꓬꓰ-ꓢꓴ ꓥꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓮ ꓡꓲꓳ ꓐꓯ ꓠꓬ ꓡ ꓞꓳ ꓕꓲ ꓐꓱ ꓙꓳˍ ꓟ ꓠꓬ ꓢꓲ ꓒꓽ ꓬꓰ-ꓢꓴ ꓚꓴꓸ ꓙ ꓢꓴ ꓖꓳ ꓕꓲ ꓣꓳ ꓲ-ꓟ-ꓠꓴ-ꓯ ꓖꓳ ꓕꓲ ꓣꓳ ꓔꓯ ꓡꓳꓸ ꓠꓬꓲ ꓔꓬ ꓫꓵꓽ ꓟꓬ ꓙꓳˍ ꓡꓳ꓿ ꓦꓴ ꓠꓬꓲ ꓔꓬ ꓫꓵꓽ ꓟꓬ ꓙꓳˍ ꓡꓳ꓿ ꓔꓯ ꓥꓳ ꓐꓯ ꓠꓬ ꓙꓴ ꓡ ꓞꓳ ꓐꓴ ꓬꓲ ꓪꓽ ꓠꓬ ꓬꓲ ꓪꓽ ꓐꓱ ꓶ ꓠꓬ ꓢꓲ ꓒꓽ ꓬꓰ-ꓢꓴ ꓐꓯˍ ꓟ ꓟꓽ ꓬꓯꓼ ꓡ ꓫꓵ꓿ ꓢꓲ ꓒꓽ ꓬꓰ-ꓢꓴ ꓔꓯ ꓝꓮꓲ ꓦꓴ ꓠꓬꓲ ꓔꓬ ꓫꓵꓽ ꓡꓳ꓾ ꓡꓳꓸ ꓔꓬ ꓫꓵꓽ ꓡꓳ꓿ ꓕꓱ ꓟ ꓡꓰ ꓐꓰ ꓠꓱꓸ ꓐꓯꓼ ꓢꓴ ꓐꓱ ꓶ ꓢꓲ ꓒꓽ ꓬꓰ-ꓢꓴ ꓔꓯ ꓦꓴ ꓠꓬꓲ ꓔꓬ ꓫꓵꓽ ꓟꓬ ꓙꓳˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓬꓯꓼ ꓡꓳ꓿ ꓚꓵ ꓚꓵ ꓬꓯꓼ ꓡ ꓢꓲ ꓠꓬꓲ ꓬꓲ ꓠꓬ ꓟꓴꓽ ꓗꓪ ꓗꓷ ꓗꓪ ꓓꓯ ꓙꓰ ꓗꓳ꓿ ꓮ ꓟꓶ ꓣꓳ ꓐꓰ ꓕꓲ ꓡꓰ ꓦ ꓐꓰ ꓕꓲ ꓡꓰ ꓣꓳ ꓐꓰ ꓕꓲ ꓡꓰ ꓔꓬ ꓟ ꓥꓳ꓿ ꓠꓬꓲꓸ ꓠꓬꓲ ꓢꓲ ꓒꓽ ꓬꓰ-ꓢꓴ ꓶꓻ ꓒꓬꓱꓽ ꓑꓶ ꓡꓰ ꓟ ꓗꓪ ꓐꓰ ꓬꓲ ꓠꓬ ꓚꓵ ꓚꓵ ꓪꓴ-ꓢ ꓤ ꓥꓳ ꓐꓯˍ ꓟ ꓢꓲ ꓡ ꓠꓹ ꓟ ꓖꓳ ꓕꓲ ꓣꓳ ꓥꓳ ꓐꓯˍ ꓟ ꓟꓴꓽ ꓗꓪ ꓗꓪ ꓟ ꓬꓲ ꓫꓬꓼ ꓡꓰ ꓣꓳ ꓔꓯ ꓢꓷꓸ ꓡꓰ ꓝꓲˍ ꓟ ꓥ ꓡꓳ꓿ ꓢꓲ ꓡ ꓠꓹ ꓟ ꓥ ꓟ ꓚꓴꓸ ꓢꓲ ꓒꓽ ꓬꓲ ꓔꓯ ꓣꓳ ꓮ ꓕꓯˍ ꓟꓲ ꓦ ꓡꓱ ꓢꓲ ꓠꓬꓲ ꓫꓬꓼ ꓕꓵꓼ ꓠꓹ ꓟ ꓪꓴ-ꓢ ꓠꓬ ꓚꓵ ꓚꓵ ꓪꓴ-ꓢ ꓥꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓖꓳ ꓡꓱ ꓠꓬꓲ ꓠꓬꓲꓸ ꓠꓬꓲ ꓕꓱ ꓡꓱ ꓫꓴꓽ ꓗꓪ ꓐꓰ ꓢꓲ ꓒꓽ ꓬꓰ-ꓢꓴ ꓶꓻ ꓒꓬꓱꓽ ꓑꓶꓸ ꓡꓰˍ ꓟ ꓕꓱ ꓡꓱ ꓫꓴꓽ ꓗꓪ ꓐꓰ ꓣꓳ ꓔꓯ ꓦ ꓫꓬꓼ ꓪꓽ ꓖꓶ ꓔꓬ ꓟ ꓥ ꓡꓳ꓿ ꓬꓲꓼ ꓤ ꓠꓬꓲ ꓤ ꓐꓴ ꓮꓽ ꓙꓵ ꓢꓴ ꓮ ꓕꓯˍ ꓟꓲ ꓠꓲꓹ ꓟ ꓟꓽ ꓙꓲ ꓙ ꓡꓰ ꓐꓰ ꓪꓴ-ꓢ ꓔꓯ ꓠꓲꓹ ꓟ ꓠꓯꓸꓼ ꓗꓪ ꓗꓷ ꓔ ꓢꓲ ꓠꓬꓲ ꓞꓳ ꓫꓱꓽ ꓙꓲ ꓠꓹ ꓟ ꓫꓬꓼ ꓕꓵꓼ ꓙꓲ ꓡꓯ꓿ ꓮꓽ ꓙꓵ ꓢꓴ ꓔꓯ ꓢꓸ ꓟꓳ꓿